ꓕꓲ ꓟꓬꓱꓽ ꓕꓲ ꓫꓵꓸ ꓗꓪ ꓔꓬ ꓟ ꓠꓲꓹ ꓠꓵˍ ꓟ ꓮ ꓐ ꓮ ꓟ ꓬꓲꓼ ꓤ ꓠꓬꓲ ꓤ ꓪꓴꓽ ꓮꓽ ꓙꓵ ꓔꓯ ꓧꓪꓸ ꓧꓪ꓿ ꓠꓬꓲꓸ ꓠꓬꓲ ꓟꓲ ꓠꓯꓸ ꓡ ꓞꓳ ꓞꓳ ꓙꓳ ꓚꓴꓸ ꓗꓪ ꓐꓰ ꓮꓽ ꓙꓵ ꓐꓱ ꓶ ꓮꓸ ꓫꓵ ꓬꓰˍ ꓥ ꓟꓲ ꓮꓸ ꓔꓳꓸˍ ꓡꓰ ꓥꓳ ꓐꓰ ꓓꓵꓽ ꓙꓽ ꓟꓶ ꓡ ꓕꓯ ꓐꓯ ꓟꓽ ꓚꓴꓸ ꓗꓪ ꓐꓰ ꓮꓽ ꓙꓵ ꓔꓯ ꓢꓷꓸ ꓙ ꓖꓶ ꓩꓴ ꓡ ꓠꓲꓹ ꓫꓵˍ ꓡꓳ꓿ ꓬꓲꓼ ꓤ ꓠꓬꓲ ꓤ ꓪꓴꓽ ꓢꓯꓼ ꓕꓵꓼˍ ꓕ ꓑꓳꓸ ꓧꓪꓸ ꓡꓰˍ ꓟ ꓠꓽ ꓟꓽ ꓜꓴ꓿ ꓗꓷ ꓡꓳ ꓐꓯ ꓥ ꓟꓲ ꓧꓪꓸ ꓡꓰ ꓢꓴ ꓥ ꓕ ꓑꓳꓸ ꓠꓽ ꓢꓯꓼ ꓕꓵꓼ ꓗꓷ ꓢꓴˍ ꓡꓰ ꓥ ꓡꓳ꓿ ꓞꓳ ꓤ ꓕꓲ ꓣꓳ ꓤꓶꓻ ꓗꓪ ꓜꓲꓻ ꓓꓰꓽ ꓡꓰˍ ꓟ ꓐꓰ ꓞꓳ ꓓꓰꓽ ꓡꓰˍ ꓟ ꓐꓯ ꓐ ꓡ ꓟ ꓠꓬ ꓚꓲ ꓛꓬ ꓢꓯꓼ ꓕꓵꓼ ꓔ ꓟ ꓥ ꓡꓳ꓿ ꓢꓯꓼ ꓕꓵꓼˍ ꓠꓬ ꓧꓪꓸ ꓡꓰˍ ꓥꓳ꓾ ꓢꓯꓼ ꓕꓵꓼˍ ꓠꓬ ꓪꓴꓽ ꓡ ꓟꓳꓻ ꓡ ꓥꓳ ꓐꓯ ꓟ ꓓꓵꓽ ꓙꓽ ꓚꓴꓹ ꓠꓬ ꓣꓳ ꓔꓯ ꓪꓽ ꓠꓬꓲˍ ꓟ ꓢꓯꓼ ꓪꓽ ꓕꓲ ꓟ ꓖꓶ ꓐ ꓡ ꓥ ꓟꓲ ꓕꓲ ꓖ ꓕꓲ ꓧꓪꓹ ꓗꓪ ꓓꓵꓽ ꓙꓽ ꓚꓴꓹ ꓕꓱ ꓟ ꓠꓬ ꓠꓲꓹ ꓟ ꓚꓬꓼ ꓡꓰˍ ꓟ ꓓꓵꓽ ꓙꓽ ꓟꓬ ꓓꓵꓽ ꓙꓽ ꓪꓴꓽ ꓧꓶˍ ꓟ ꓔꓯ ꓟꓲ ꓒꓬꓱꓼ ꓡꓰ ꓝꓲ ꓗꓴˍ ꓟ ꓥ ꓡꓳ꓿ ꓔꓯ ꓥꓳ ꓕꓳ ꓶ ꓧꓪꓸ ꓡꓰ ꓠꓹ ꓟ ꓐꓱ ꓶ ꓕꓲ ꓢ ꓘꓪ ꓗꓪ ꓞꓲ ꓕꓳ ꓶ ꓵ ꓢꓪꓸ ꓡꓳ꓿ ꓖꓳ ꓡꓱ ꓐꓯ ꓥ ꓟꓲ ꓚꓵ ꓚꓵ ꓕꓳ ꓶ ꓔꓯ ꓒꓬꓱ ꓚꓲ ꓞꓲ ꓡ ꓕꓯ ꓣꓳ ꓵ ꓢꓳ ꓔ ꓟ ꓟꓽ ꓚꓬꓼ ꓡ ꓕꓯ ꓥ ꓠꓬ ꓬꓲꓼ ꓮꓽ ꓟꓯꓸ ꓟ ꓮꓽ ꓟꓬꓹ ꓟꓽ ꓟꓶ ꓕꓯ ꓠꓲꓹ ꓟ ꓙꓽ ꓡ ꓡꓳ꓿ ꓶꓸ ꓡꓯꓼ ꓟꓬꓱꓽ ꓕꓲ ꓟ ꓬꓰ ꓠꓹ ꓟ ꓒꓴ ꓮꓽ ꓟꓬꓹ ꓛꓵꓽ ꓢꓲ ꓢꓯꓼ ꓕꓵꓼ ꓬꓰˍ ꓥ ꓟꓲ ꓫꓵꓽ ꓪꓴ ꓕꓲ ꓫꓵꓽ ꓫꓵ ꓑꓶꓸ ꓓꓴ ꓶꓸ ꓡꓯꓼ ꓟꓬꓱꓽ ꓖꓳ ꓟ ꓢꓳ ꓡꓰˍ ꓕꓯ ꓚꓵ ꓚꓵ ꓠꓲꓹ ꓟ ꓫꓸ ꓪ ꓟꓽ ꓥ ꓡꓳ꓿ ꓮꓸ ꓫꓵ ꓑꓶꓸ ꓓꓴ ꓥ ꓡ ꓐꓯ ꓠꓬ ꓚꓲ ꓛꓬ ꓢꓯꓼ ꓕꓵꓼ ꓪꓴꓽ ꓧꓶ ꓔ ꓟ ꓮꓽ ꓙꓵ ꓠꓬ ꓧꓶꓽ ꓝꓲ ꓗꓪ ꓬꓲꓻ ꓙ ꓧꓳꓸ ꓧꓳꓽ ꓗꓷ ꓟ ꓡꓰ ꓐꓰ ꓬꓲꓻ ꓙ ꓕꓯꓽ ꓢꓲ ꓗꓪ ꓬꓲꓻ ꓐꓬꓱꓽ ꓐꓳˍ ꓟ ꓡꓰ ꓮꓽ ꓙꓵ ꓠꓬ ꓞꓼ ꓐꓰ ꓟꓶꓽ ꓡꓰ ꓖꓴ ꓐꓰ ꓓꓵꓽ ꓙꓽ ꓟꓶˍ ꓟ ꓪꓴꓸ ꓠꓬꓲ ꓥ ꓡꓳ꓿ ꓖꓳ ꓡꓱ ꓔꓳꓸ ꓜꓳꓽ ꓡ ꓟ ꓙꓵꓹ ꓕꓯ ꓣꓳ ꓢꓯꓼ ꓕꓵꓼ ꓗꓷ ꓟ ꓠꓬ ꓮꓸ ꓫꓵ ꓬꓲ ꓬꓲ ꓢꓲ ꓟꓽ ꓙꓳ ꓓꓳꓹ ꓐꓰ ꓓꓵꓽ ꓙꓽ ꓟꓶ ꓡ ꓡꓳ꓿ ꓕꓱ ꓟ ꓠꓬ ꓚꓵ ꓚꓵ ꓠꓽ ꓟꓽ ꓥ꓿ ꓣꓳ ꓠꓬ ꓢꓯꓼ ꓕꓵꓼˍ ꓟ ꓬꓲ ꓬꓲ ꓢꓲ ꓬꓲ ꓟꓸ ꓟꓲ ꓔꓯ ꓟꓽ ꓙꓽ ꓜꓲꓼ ꓟ ꓥ ꓡꓳ꓿ ꓢꓯꓼ ꓕꓵꓼˍ ꓟ ꓐꓯ ꓟ ꓠꓬ ꓧꓪꓸ ꓡꓰ ꓓꓴ ꓐꓱ ꓶˍ ꓡꓰ ꓟꓽ ꓥ꓿ ꓟꓬꓽ ꓠꓬꓲ ꓠꓬ ꓖꓳ ꓡꓱ ꓢꓯꓼ ꓕꓵꓼ ꓗꓷ ꓟ ꓗꓪ ꓐꓰ ꓣꓳ ꓟꓶˍ ꓟ ꓢꓷꓸ ꓠꓲꓹ ꓐꓰ ꓣꓳ ꓔꓳꓸ ꓜꓳꓽ ꓠꓬꓲˍ ꓟ ꓣꓳ ꓣꓱꓽ ꓬꓰ ꓚꓱꓹ ꓪꓴꓽ ꓡ ꓟꓳꓻ ꓡ ꓟ ꓥ ꓡꓳ꓿ ꓮꓽ ꓘꓶꓸ ꓢꓯꓼ ꓕꓵꓼ ꓗꓷ ꓥ ꓟꓲ ꓟꓽ ꓧꓪꓸ ꓡꓰ ꓕꓯ ꓣꓳ ꓠꓬ ꓧꓪꓸ ꓡꓰˍ ꓟ ꓔꓯ ꓡꓰ ꓥꓳ ꓡꓳꓸ ꓢꓲ ꓬꓲꓼˍ ꓕꓯ ꓠꓽ ꓠꓲꓹ ꓟ ꓙ ꓪ ꓥꓳ꓿ ꓖꓳ ꓡꓱ ꓥ ꓟꓲ ꓕꓱ ꓡꓱ ꓢꓯꓼ ꓕꓵꓼˍ ꓟ ꓗꓪ ꓐꓰ ꓣꓳ ꓮ ꓡꓲ ꓫꓵꓽ ꓔꓯ ꓢꓳ ꓣꓳ ꓟꓶ ꓡꓰ ꓡ ꓝꓮꓲ ꓕꓲ ꓧꓪꓹ ꓕꓯ ꓪꓽ ꓜꓲ ꓜꓲ ꓡꓰ ꓠꓽ ꓮ ꓡꓲ ꓬꓰ ꓠ ꓗꓹ ꓡ ꓐꓯ ꓟ ꓔꓯ ꓓꓵꓽ ꓙꓽ ꓠꓬꓲ꓿ ꓕꓱ ꓟ ꓠꓬ ꓣꓳ ꓟꓶˍ ꓟ ꓬꓲ ꓒꓵꓽ ꓥ ꓡꓳ꓿ ꓮꓸ ꓫꓵ ꓪꓴꓸ ꓠꓬꓲ ꓥ ꓡ ꓐꓯ ꓠꓬ ꓐꓬ ꓡꓰˍ ꓟ ꓮꓽ ꓔꓳ ꓗꓷ ꓡꓰˍ ꓟ ꓖꓴꓽ ꓙꓴꓽ ꓢꓲ ꓟꓽ ꓞꓲ ꓮ ꓡꓲ ꓕꓲ ꓣꓳˍ ꓟꓲ ꓘꓴꓽ ꓔꓯꓹ ꓙꓰ ꓟꓽ ꓠ ꓟ ꓢꓷꓸ ꓠꓲꓹ ꓐꓰ ꓬꓰ ꓗꓴˍ ꓟ ꓠꓬ ꓪꓽ ꓜꓲ ꓬꓲ ꓒꓵꓽ ꓒꓵꓽˍ ꓟ ꓑꓶꓸ ꓓꓴ ꓥ ꓡꓳ꓿ ꓖꓳ ꓟ ꓑꓶꓸ ꓓꓴ ꓣꓳ ꓢꓯꓼ ꓕꓵꓼˍ ꓕꓯ ꓧꓪꓸ ꓡꓰ ꓠꓹ ꓟ ꓔꓯ ꓡꓰ ꓟꓽ ꓥꓳ ꓡꓳꓸ ꓔ ꓔ ꓐꓰ ꓜꓲ ꓓꓲ ꓡꓰ ꓠꓽ ꓢꓯꓼ ꓕꓵꓼ ꓠꓹ ꓟ ꓬꓴ ꓚꓬꓹ ꓡꓳ꓿ ꓕꓳ ꓶ ꓬꓲ ꓔ ꓧꓪꓸ ꓡꓰ ꓠꓹ ꓟ ꓢꓲ ꓟꓽ ꓞꓲ ꓕꓳ ꓶ ꓕꓱ ꓟ ꓵ ꓢꓴˍ ꓟ ꓗꓪ ꓐꓰ ꓣꓳ ꓢꓷꓸ ꓠꓲꓹ ꓪꓴꓽ ꓡ ꓟꓳꓻ ꓡ ꓠꓹ ꓟ ꓚ ꓜꓲ ꓢꓷꓸ ꓠꓲꓹ ꓪ ꓝꓲ ꓠꓬꓽ ꓡ ꓠꓹ ꓟ ꓐꓱ ꓶ ꓔꓶ ꓙꓱ ꓗꓷ ꓢꓲ ꓢꓯꓼ ꓕꓵꓼ ꓶꓸ ꓡꓯꓼ ꓟꓬꓱꓽ ꓕꓲ ꓟ ꓬꓰˍ ꓕꓯ ꓥ ꓟꓲ ꓒꓴꓽ ꓮꓽ ꓟꓬꓹ ꓟꓶ ꓡ ꓠꓹ ꓟ ꓔꓯ ꓥꓳ ꓡꓳꓸˍ ꓟ ꓢꓶꓸ ꓟꓽ ꓞꓲ ꓶꓸ ꓡꓯꓼ ꓟꓬꓱꓽ ꓕꓱ ꓟ ꓔꓯ ꓮ ꓡꓲ ꓐꓰ ꓙꓵꓽ ꓠ ꓗꓹ ꓡ꓾ ꓠꓱꓸ ꓐꓯꓼ ꓢꓴ ꓐꓰ ꓮ ꓡꓲ ꓚ ꓡꓯꓽ ꓘꓳ ꓠ ꓗꓹ ꓡ ꓐꓯˍ ꓟ ꓔꓯ ꓢꓳ ꓣꓳ ꓠꓹ ꓟ ꓪꓽ ꓜꓲ ꓢꓯꓼ ꓕꓵꓼ ꓕꓱ ꓡꓱ ꓬꓰˍ ꓟ ꓗꓪ ꓐꓰ ꓣꓳ ꓥꓳ ꓡꓳꓸ ꓔ ꓟ ꓡꓰ ꓟꓽ ꓧꓪꓸ ꓡꓰˍ ꓥ ꓟꓲ ꓠꓲꓹ ꓟ ꓙ ꓠꓲꓹ ꓟ ꓫꓸ ꓟ ꓢꓶꓸ ꓟꓽ ꓞꓲ ꓕꓱ ꓡꓱ ꓢꓯꓼ ꓕꓵꓼ ꓗꓷ ꓟ ꓗꓪ ꓐꓰ ꓕꓱ ꓟ ꓔꓯ ꓠꓬ ꓢꓳ ꓣꓳ ꓟꓶ ꓡꓰꓳ ꓐꓰ ꓓꓵꓽ ꓙꓽ ꓟꓶ ꓢꓲ ꓢꓯꓼ ꓪꓽ ꓒꓬꓱꓼ ꓡ ꓓꓴ ꓥꓳ꓿ ꓕꓱ ꓟ ꓠꓬ ꓮ ꓡꓲ ꓕꓲ ꓣꓳˍ ꓟꓲ ꓖꓶ ꓟꓽ ꓐ ꓡ ꓟ ꓚꓲ ꓛꓬ ꓢꓯꓼ ꓕꓵꓼˍ ꓟ ꓗꓪ ꓐꓰ ꓡꓰ ꓟꓶ ꓐ ꓡ ꓟ ꓡꓯꓼ ꓫꓴ ꓓꓽ ꓟ ꓕꓲ ꓟ ꓥ ꓡꓳ꓿ ꓖꓳ ꓟ ꓑꓶꓸ ꓓꓴ ꓮ ꓡꓲ ꓕꓲ ꓫꓵꓽ ꓔꓯ ꓢꓯꓼ ꓕꓵꓼˍ ꓕꓯ ꓥ ꓟꓲ ꓟꓶ ꓡ ꓟ ꓧꓪꓸ ꓡꓰ ꓓꓴ ꓔꓯ ꓡꓰ ꓠꓬꓽ ꓠꓬꓲ ꓕꓽ ꓥꓳ ꓡꓳꓸ ꓔ꓿ ꓮ ꓟꓶ ꓬꓰ ꓔꓬ ꓟ ꓔꓯ ꓡꓰ ꓪꓽ ꓝꓲ ꓜꓲ ꓡꓰ ꓠꓹ ꓟ ꓢꓯꓼ ꓕꓵꓼ ꓣꓱꓽ ꓬꓰ ꓖꓳ ꓡꓱ ꓢꓲˍ ꓡꓰ ꓢꓯꓼ ꓕꓵꓼ ꓔ ꓟ ꓟꓽ ꓧꓪꓸ ꓡꓰ ꓕꓯ ꓠꓲꓹ ꓟ ꓟꓽ ꓙ ꓡꓰ ꓡꓰ ꓐꓰ ꓣꓳ ꓟꓶ ꓗꓷ ꓟ ꓬꓲ ꓒꓵꓽ ꓙꓳˍ ꓟ ꓔꓯ ꓟꓳꓻ ꓡ ꓥꓳ꓿ ꓤꓶꓻ ꓗꓪ ꓢꓯꓼ ꓕꓵꓼˍ ꓕ ꓑꓳ ꓟꓽ ꓒꓬꓱꓼ ꓡ ꓟ ꓬꓲ ꓙꓵꓹ ꓙꓳˍ ꓥꓳ꓿ ꓟꓬꓽ ꓠꓬꓲ ꓬꓳꓸ ꓚꓵˍ ꓟ ꓠꓬ ꓕꓱ ꓡꓱ ꓫꓸ ꓓꓴ ꓗꓪ ꓐꓰ ꓮ ꓡꓲ ꓢꓳ ꓣꓴ ꓢꓲ ꓮ ꓡꓲ ꓚ ꓢꓲ ꓠꓬꓲ ꓙꓰ ꓠ ꓗꓹ ꓡ ꓐꓯ ꓟ ꓡꓰ ꓥ ꓡꓳ ꓐꓰ ꓮꓽ ꓙꓵ ꓔꓯ ꓠꓬꓲꓸ ꓠꓬꓲ ꓗꓪ ꓢꓯꓼ ꓖꓶ ꓩꓴ ꓡ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿